ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓒꓴ ꓮꓽ ꓙꓵ ꓕꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓠꓬꓲ ꓠꓬꓲ ꓗꓪ ꓣꓳ ꓐꓳ ꓑ ꓙꓽ ꓪ ꓟ ꓠꓬ ꓢꓲ ꓫꓸ ꓕꓳ ꓶ ꓔꓴ ꓕ ꓟ ꓡꓲ ꓒꓲ ꓐꓲ ꓫ ꓕꓱ ꓟ ꓙꓱ ꓟꓴ ꓘꓳ ꓒꓳ ꓙꓱ ꓐꓰ ꓟꓴ ꓗꓪ ꓡꓯꓼ ꓫꓴ ꓒꓴ ꓥ ꓡꓳ꓿ ꓓ ꓪꓴ ꓬꓲ ꓪꓴꓸ ꓕꓲ ꓗꓪ ꓠꓬ ꓢꓲ ꓢꓲ ꓡꓬ ꓗꓴ ꓢꓲ ꓟꓲ ꓡꓰ ꓢꓲ ꓫꓸ ꓕꓳ ꓶ ꓔꓯ ꓔꓴ ꓕ ꓟ ꓖꓶ ꓩꓴ ꓡ ꓥꓳ꓿ ꓠꓬꓲꓸ ꓠꓬꓲ ꓟ ꓢꓲ ꓫꓸ ꓕꓳ ꓶ ꓗꓪ ꓐꓰ ꓣꓳ ꓐꓳ ꓦ ꓢꓯꓼ ꓪ ꓣꓳ ꓔꓴ ꓬꓲ ꓡꓯ꓿ ꓟ-ꓘꓳ ꓕꓳ ꓶ 8 ꓕꓱ 14 ꓝꓲ ꓗꓪ ꓐꓰ 21 ꓝꓲ ꓗꓪ ꓞꓲ ꓟ ꓢꓲ ꓫꓸ ꓕꓳ ꓶ ꓝꓲ ꓔꓯ ꓠꓽ ꓠꓽ ꓢꓲ ꓠꓬꓲ ꓠꓬꓲ ꓕꓲ ꓠꓬꓲ ꓡꓱ ꓐꓱ ꓶ ꓢꓯꓼ ꓪ ꓣꓳ ꓔꓴ ꓬꓲ ꓡꓯ꓿ ꓞꓳ ꓒꓯꓹ ꓐꓴ ꓠꓬ ꓑ ꓑ ꓔꓯꓹ ꓟꓲ ꓡꓰ ꓠꓬꓲ ꓡꓲ ꓗꓪ ꓠꓬ ꓑ ꓑ ꓕꓲ ꓑꓬ ꓡꓰ ꓝꓳˍ ꓡꓳ꓿ ꓬꓲ ꓠꓬ ꓬꓲ ꓪꓽ ꓔꓯ ꓧꓪ ꓞꓲꓽ ꓔ ꓒ-ꓡꓲ-ꓢꓷ ꓐꓴ ꓙꓴꓽ ꓧꓶꓽ ꓐꓰ ꓩꓴ-ꓡꓲ ꓙꓴꓽ ꓧꓶꓽ ꓔꓯ ꓤ ꓟꓳ ꓐꓰ ꓝꓳ ꓗ ꓖꓶˍ ꓡꓳ꓿ ꓖꓳ ꓡꓱ ꓠꓬ ꓬꓲ ꓪꓽ ꓠꓽ ꓣꓳꓽ ꓠꓬ ꓑ ꓑ ꓟꓽ ꓝꓳ ꓠꓬꓲ ꓕꓱ ꓡꓱ ꓐꓯ ꓠꓳ ꓐꓰ ꓐꓯ ꓡꓯꓽ ꓘꓳˍ ꓡꓳ꓿ ꓕꓱ ꓟ ꓔꓯ ꓬꓰ-ꓢꓴ ꓡꓳꓸ ꓓꓳ ꓡ ꓠꓬ ꓬꓲ ꓪꓽ ꓔꓯ ꓠꓴ ꓪꓽ ꓮꓸ ꓫꓵ ꓪꓴꓸ ꓠꓬꓲ ꓑ ꓑ ꓟꓽ ꓝꓳ ꓟ ꓔꓯ ꓟꓳꓼ ꓫꓸ ꓕꓱ ꓡꓯꓽ ꓘꓳ ꓔꓬ ꓡ꓿ ꓠꓴ ꓪꓽ ꓮ ꓟꓶ ꓗꓪ ꓞꓲ ꓟꓽ ꓡꓳꓸ ꓓꓳ ꓡ ꓢꓰꓽ ꓡ꓾ ꓟꓽ ꓙꓽ ꓜꓲꓼ ꓢꓰꓽ ꓡ꓿ ꓠꓴ ꓪꓽ ꓠꓲꓹ ꓟ ꓔꓯꓽ ꓡꓰ ꓡ꓿ ꓠꓴ ꓪꓽ ꓠꓬ ꓟꓬ ꓢꓶꓽ ꓙꓳˍ ꓟꓲ ꓟꓽ ꓟꓳꓻ ꓡ꓿ ꓠꓸ ꓑꓳꓸ ꓙꓳˍ ꓟꓲ ꓟꓽ ꓐ ꓙꓽ ꓡ꓿ ꓥꓪ ꓮ ꓡꓲ ꓬꓰ ꓗꓷ ꓟ ꓝꓲꓸ ꓟꓽ ꓟꓶ ꓡ꓿ ꓑ ꓑ ꓖꓳ ꓥꓪꓽ ꓑꓬ ꓦꓶ ꓢꓲ ꓡ ꓞꓳ ꓥꓪꓽ ꓔꓴ ꓔꓯ ꓐꓱ ꓖꓶˍ ꓕꓯ ꓠꓴ ꓪꓽ ꓖꓳ ꓫ ꓟꓶˍ ꓟ ꓬꓲ ꓧꓶꓽ ꓬꓲ ꓟꓲ ꓮ ꓟꓬ ꓠꓴ ꓘꓴꓽ ꓥ ꓡ ꓐꓰ ꓠꓽ ꓠꓬꓲˍ ꓕꓯ ꓬꓲ ꓪꓽ ꓡꓰ 12 ꓠꓴ ꓘꓴꓽ ꓥꓳ ꓐꓰ ꓒꓳꓹ ꓖꓶˍ ꓡꓳ꓿ ꓝꓮꓲ ꓑ ꓑ ꓖꓳ ꓫꓵꓽ ꓑꓬ ꓦꓶ ꓢꓲ ꓡ ꓞꓳ ꓡꓲ ꓔꓴ ꓔꓯ ꓐꓱ ꓖꓶˍ ꓕꓯ ꓠꓴ ꓪꓽ ꓖꓳ ꓫ ꓟꓶˍ ꓟ ꓬꓲ ꓧꓶꓽ ꓬꓲ ꓟꓲ ꓮ ꓟꓬ ꓠꓴ ꓘꓴꓽ ꓥ ꓡ ꓐꓯ ꓕꓯ ꓫꓵꓽ ꓠꓴ ꓘꓴꓽ ꓥꓳ ꓐꓰ ꓒꓳꓹ ꓖꓶˍ ꓡꓳ꓿ ꓖꓳ ꓕꓯ ꓬꓲ ꓡꓰ ꓠꓴ ꓪꓽ ꓟꓽ ꓙꓽ ꓜꓲꓼ ꓢꓰꓽ ꓡ ꓐꓯ ꓖꓶˍ ꓡꓳ꓿ ꓮ ꓟꓶ ꓵ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓲꓹ ꓠꓵˍ ꓟ ꓬꓲꓼ ꓤ ꓠꓬꓲ ꓤ ꓐꓴ ꓢꓲ ꓒꓽ ꓬꓰ-ꓢꓴ ꓗꓸ ꓠꓯꓸ ꓞꓳ ꓔꓬ ꓟ ꓝꓲ ꓓꓴ ꓐꓴ ꓐꓰ ꓬꓲꓻ ꓟꓸ ꓟꓲ ꓚ ꓟꓸ ꓖꓶ ꓡ ꓟ ꓔꓯ ꓠꓸ ꓠꓹ ꓔꓬ ꓟ ꓬꓴ-ꓔ ꓡ ꓞꓳ ꓐꓴ ꓠꓬ ꓬꓰ-ꓢꓴ ꓔꓯ ꓓꓵꓽ ꓙꓽ ꓥꓳꓽ ꓓꓵꓽ ꓙꓽ ꓛꓬꓻ ꓗꓷˍ ꓡꓳ꓿ ꓬꓲ ꓪꓽ ꓠꓬ ꓬꓰ-ꓢꓴ ꓔꓯ ꓙꓵꓽ ꓪ ꓙꓳˍ ꓟ ꓗꓴꓷꓼ ꓙꓵꓽ ꓢꓴ ꓥ ꓡꓳ ꓐꓰ ꓓꓵꓽ ꓙꓽ ꓟꓶ ꓔꓬ ꓖꓴˍ ꓡꓳ꓿ ꓗꓳ ꓡꓱ ꓥ ꓟꓲ ꓬꓰ-ꓢꓴ ꓠꓽ ꓗꓳ ꓡꓱ ꓟꓽ ꓥ꓿ ꓬꓲ ꓪꓽ ꓠꓬ ꓬꓰ-ꓢꓴ ꓔꓯ ꓬꓲ ꓪꓽ ꓐꓱ ꓶ ꓙꓽ ꓓꓴ ꓖꓶ ꓙꓽ ꓢꓴ ꓥ ꓡꓳ ꓐꓰ ꓓꓵꓽ ꓙꓽ ꓟꓶ ꓔꓬ ꓡꓳ꓿ ꓚꓵ ꓚꓵ ꓬꓰ-ꓢꓴ ꓠꓽ ꓬꓲ ꓪꓽ ꓔꓯ ꓟꓲ ꓠꓯ ꓙꓽ ꓓꓴ ꓢꓲ ꓟꓽ ꓞꓲ ꓦ ꓕꓲ ꓒꓳꓹ ꓐꓱ ꓶ ꓙꓽ ꓓꓴ ꓖꓶ ꓙꓽ ꓢꓴ ꓥ ꓡꓳ꓿ ꓝꓮꓲ ꓬꓲ ꓪꓽ ꓠꓬ ꓬꓰ-ꓢꓴ ꓔꓯ ꓪ ꓔꓲ ꓣꓱꓽ ꓝꓲ ꓠꓲꓹ ꓫꓵˍ ꓡꓳ꓿ ꓗꓳ ꓡꓱ ꓥ ꓟꓲ ꓢꓲ ꓒꓽ ꓬꓰ-ꓢꓴ ꓬꓲ ꓪꓽ ꓔꓯ ꓟꓸ ꓟꓲ ꓚ ꓟꓸ ꓖꓶˍ ꓟ ꓗꓪ ꓬꓲ ꓠꓬ ꓟꓲ ꓠꓯ ꓕꓱ ꓟ ꓗꓪ ꓣꓱꓽ ꓙ ꓠꓹ ꓟ ꓬꓯꓼ ꓡ ꓟ ꓐꓰ ꓡꓳ ꓬꓰ ꓕꓯ ꓬꓲ ꓠꓬ ꓡꓯꓼ ꓐꓳ ꓔꓶꓸ ꓓꓴ ꓕꓯ ꓢꓲ ꓗꓪ ꓢꓯꓼ ꓟꓬ ꓞꓶꓻ ꓗꓷˍ ꓥꓳ ꓐꓯ ꓟ ꓔꓯ ꓮ ꓕꓯꓽ ꓟꓲ ꓚ ꓟꓸ ꓖꓶˍ ꓡꓳ꓿ ꓗꓳ ꓡꓱ ꓠꓬꓲ ꓢꓲ ꓒꓽ ꓬꓰ-ꓢꓴ ꓬꓲ ꓝꓲ ꓓꓴ ꓐꓴ ꓐꓰ ꓬꓴ-ꓓ ꓡ ꓞꓳ ꓐꓴ ꓠꓬ ꓢꓲ ꓒꓽ ꓬꓰ-ꓢꓴ ꓔꓯ ꓓꓵꓽ ꓙꓽ ꓥꓳꓽ ꓓꓵꓽ ꓙꓽ ꓛꓬ ꓡꓰ ꓗꓷꓳ꓿ ꓣꓳ ꓐꓴ ꓥ ꓟꓲ ꓬꓲ ꓪꓽ ꓕꓯꓽ ꓢꓲ ꓬꓲ ꓪꓽ ꓢꓷꓸ ꓟꓽ ꓞꓲ ꓜꓲꓻˍ ꓟ ꓟꓽ ꓥ꓿ ꓣꓳ ꓥ ꓟꓲ ꓣꓳ ꓞꓳ ꓙꓳ ꓔꓬ ꓟ ꓗꓪ ꓮꓽ ꓟꓬꓹ ꓚꓱꓹ ꓗꓪ ꓐꓰ ꓦꓰꓼ ꓟꓷꓼ ꓔꓬ ꓢꓰꓽ ꓡꓳ꓿ ꓠꓱꓸ ꓐꓯꓼ ꓢꓴ ꓝꓴꓲ ꓔꓯ ꓗꓽ ꓖꓶ ꓠꓹ ꓟ ꓮꓽ ꓘꓶꓸ ꓫꓸ ꓔꓬ ꓢꓰꓽ ꓡꓳ꓿ ꓝꓮꓲ ꓣꓳ ꓕꓲ ꓠꓬꓲ ꓡꓰ ꓕꓲ ꓠꓬꓲ ꓞꓳ ꓙꓳ ꓔꓬ ꓟ ꓠꓯꓸꓼ ꓗꓪ ꓬꓲ ꓗ ꓚꓳ ꓠꓹ ꓟ ꓐꓱ ꓶ ꓬꓲ ꓬꓲ ꓢꓲ ꓚꓳ ꓠꓹ ꓟ ꓐꓱ ꓶ ꓮꓽ ꓟꓬꓹ ꓢꓯꓼ ꓕꓴ ꓔꓬ ꓪ ꓟ ꓥ ꓡꓳ꓿ ꓢꓲ ꓒꓽ ꓬꓰ-ꓢꓴ ꓬꓲ ꓝꓲ ꓓꓴ ꓐꓴ ꓐꓰ ꓬꓴ-ꓓ ꓡ ꓞꓳ ꓐꓴ ꓡꓰ ꓐꓰ ꓣꓳ ꓥ ꓟꓲ ꓓꓵꓽ ꓙꓽ ꓥꓳꓽ ꓓꓵꓽ ꓙꓽ ꓛꓬ ꓡꓰ ꓔꓬ ꓟ ꓥ ꓡꓳ꓿ ꓬꓲ ꓪꓴꓸ ꓠꓻ ꓑ ꓕꓲ ꓠꓬ ꓠꓬꓲ ꓠꓬꓲ ꓟ ꓢꓲ ꓫꓸ ꓕꓳ ꓶ ꓗꓪ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓬꓲ ꓮꓽ ꓟ ꓥ ꓟ ꓔꓯ ꓑꓯꓹ ꓟ ꓖꓶ ꓔ ꓡꓳ꓿ ꓬꓲ ꓠꓬ ꓪꓴ-ꓢ ꓥ ꓢꓲ ꓠꓬꓲ ꓓꓵꓽ ꓙꓽ ꓮ ꓡꓲ ꓓꓴ ꓟꓬꓱꓽ ꓮꓽ ꓟꓬꓹ ꓔꓯ ꓬꓲ ꓐ ꓡ ꓟ ꓔꓯ ꓑꓯꓹ ꓟ ꓖꓶˍ ꓡꓳ꓿ ꓝꓮꓲ ꓠꓬꓲ ꓙꓲ ꓓꓲ ꓙꓲ ꓠꓬ ꓬꓲ ꓪꓽ ꓠꓬ ꓢꓲ ꓒꓽ ꓬꓰ-ꓢꓴ ꓬꓲ ꓝꓲ ꓓꓴ ꓥ ꓟ ꓑꓶꓸ ꓓꓴ ꓙꓽ ꓓꓴ ꓐꓱ ꓶ ꓞꓲ ꓟꓽ ꓛꓵꓽ ꓟ ꓔꓯ ꓑꓯꓹ ꓟ ꓖꓶ ꓔꓬ ꓡꓳ꓿ ꓢ ꓙꓲ ꓕꓲ ꓙꓲ ꓗꓪ ꓠꓬ ꓬꓰ-ꓢꓴ ꓠꓬ ꓙꓽ ꓖꓴ ꓥꓳꓽ ꓡꓰ ꓝꓲ ꓛꓬ ꓡꓰ ꓝꓲˍ ꓟ ꓚꓱꓹ ꓟꓸ ꓖꓶ ꓢꓴ ꓐꓴ ꓔꓯ ꓤ ꓟꓳ ꓠꓹ ꓟ ꓑꓯꓹ ꓟ ꓖꓶˍ ꓡꓳ꓿ ꓬꓰ-ꓢꓴ ꓠꓬ ꓮꓽ ꓟ ꓥ ꓡ꓾ ꓬꓰ-ꓢꓴ ꓠꓬ ꓮꓸ ꓫꓵ ꓬꓲꓼ ꓗꓷ ꓡ ꓑꓯꓹ ꓟ ꓔꓯ ꓙꓽ ꓜꓲꓼ ꓟꓽ ꓐ ꓡ ꓗꓪ ꓞꓲ ꓟꓬ ꓢꓶꓽ ꓛꓱꓼ ꓔꓬ ꓟ ꓟꓬ ꓢꓶꓽ ꓟꓽ ꓟꓳꓻ ꓟ ꓒ-ꓡꓲ-ꓢꓷ ꓐꓴ ꓬꓲ ꓪꓽ ꓟꓸ ꓖꓶˍ ꓟ ꓚꓴ ꓔꓯ ꓤ ꓟꓳ ꓠꓹ ꓟ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓕꓵꓼ ꓪ ꓖꓶ ꓔ ꓡꓳ꓿ ꓬꓰ-ꓢꓴ ꓠꓬ ꓬꓲ ꓝꓲ ꓓꓴ ꓐꓴ ꓔꓯ ꓢꓯꓼ ꓖꓶ ꓕꓵꓼ ꓪ ꓖꓶ ꓔꓬ ꓟ ꓡꓰ ꓐꓰ ꓣꓳ ꓔꓯ ꓥ ꓟꓲ ꓬꓲ ꓡꓰ ꓢꓯꓼ ꓖꓶ ꓡ ꓔꓬ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓣꓳ ꓔꓯ ꓮ ꓕꓯ ꓥ ꓟꓲ ꓟꓽ ꓡꓳꓸ ꓔ ꓟ ꓪꓴꓸ ꓠꓬꓲ ꓬꓰ-ꓢꓴ ꓔꓯ ꓣꓳ ꓪꓽ ꓜꓲ ꓙꓵꓻ ꓠ ꓔ ꓡꓳ꓿ ꓣꓳ ꓟꓽ ꓙꓳ ꓟꓽ ꓛꓱꓽ ꓠꓹ ꓟ ꓬꓰ-ꓢꓴ ꓔꓯ ꓣꓳ ꓟꓬꓽ ꓠꓬꓲ ꓦ ꓡꓱ ꓐꓳ ꓠ ꓔ ꓟ ꓥ ꓡꓳ꓿ ꓣꓳ ꓠꓬ ꓬꓰ-ꓢꓴ ꓐꓰ ꓪ ꓝꓲ ꓒ ꓕꓲ ꓗꓪ ꓔꓬ ꓢꓲ ꓬꓲ ꓗꓸ ꓠꓯꓸ ꓞꓳ ꓫꓴꓽ ꓠ ꓗꓹ ꓡꓳ꓿ ꓣꓳ ꓐꓳ ꓠꓬ ꓣꓳ ꓠꓲꓹ ꓟ ꓐꓰ ꓣꓳ ꓤꓶꓻ ꓠꓯꓸ ꓗꓪ ꓢꓲ ꓒꓽ ꓬꓰ-ꓢꓴ ꓔꓬ ꓡꓳ ꓐꓯ ꓟ ꓔꓱꓹ ꓚꓵˍ ꓟ ꓔꓲ ꓠꓬ ꓠꓬꓲ ꓙꓵꓻ ꓢꓲ ꓞꓳ ꓙꓳ ꓠ ꓗꓹ ꓟ ꓥ ꓡꓳ꓿ ꓮꓽ ꓙꓵ ꓟ ꓕꓯꓽ ꓢꓲ ꓗꓪ ꓚꓵ ꓪ ꓙꓳˍ ꓟ ꓪꓽ ꓠꓬꓲˍ ꓟ ꓪꓴ-ꓢ ꓕꓲ ꓣꓳˍ ꓡꓰ ꓐꓰ ꓬꓰ-ꓢꓴ ꓔꓯ ꓣꓳ ꓦ ꓡꓱ ꓐꓳ ꓓꓴ ꓬꓲꓼ ꓡꓯ꓿ ꓮꓽ ꓙꓵ ꓔꓯ ꓫꓸ ꓟꓳ꓿ ꓙ ꓢꓲ ꓠꓬꓲ ꓔꓲ ꓒ ꓙꓳ-ꓢꓯꓸ ꓞꓳ ꓔ ꓡꓰ ꓐꓯ ꓟꓸ ꓖꓶ ꓩꓴ ꓡ ꓟ ꓡꓲ ꓒꓲ ꓐꓲ ꓫꓸ ꓕꓱ ꓟ ꓙꓳ ꓔꓯ ꓠ ꓠꓹ ꓓꓴ ꓬꓲ ꓡꓯ꓿ ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓕꓱ ꓕꓲ ꓠꓽ ꓗꓪ ꓡꓲ ꓒꓲ ꓐꓰ ꓢ ꓪ ꓕꓱ ꓟ ꓚꓱꓹ ꓗꓪ ꓠꓬ ꓪꓴ-ꓢ ꓠꓬ ꓞꓳ ꓤ ꓡꓲ ꓒꓲ ꓐꓯ ꓮ ꓡꓲ ꓐꓰ ꓚ ꓔ ꓖꓶ ꓬꓲ ꓠꓬ ꓮ ꓡꓲ ꓐꓰ ꓒꓵꓽ ꓗ ꓚꓲ ꓡ ꓐꓯ ꓟ ꓔꓯ ꓣꓳ ꓠ ꓠꓹ ꓓꓴ ꓬꓲ ꓡꓯ꓿ ꓪꓴ-ꓢ ꓠꓬ ꓟꓲ ꓠꓯ ꓕꓱ ꓟ ꓗꓪ ꓞꓳ ꓫꓵꓽ ꓞꓳ ꓙꓰ ꓮ ꓟꓬꓹ ꓔꓯ ꓕꓱ ꓡꓱ ꓪꓰ ꓚꓰꓼ ꓔ ꓡꓳ꓿ ꓟꓽ ꓫꓴꓸ ꓡꓯꓽ ꓘꓳ ꓟꓽ ꓪꓽ ꓡꓯꓽ ꓘꓳ ꓟ ꓞꓳ ꓫꓵꓽ ꓞꓳ ꓙꓰ ꓮ ꓟꓬꓹ ꓙꓳ ꓡꓳ꓿ ꓕꓱ ꓡꓱ ꓪꓰ ꓥꓳꓽ ꓫꓵꓽ ꓥꓳꓽ ꓙꓰ ꓞꓳ ꓫꓵꓽ ꓞꓳ ꓙꓰ ꓟꓽ ꓪꓽ ꓡꓯꓽ ꓘꓳ ꓟꓽ ꓫꓴꓸ ꓡꓯꓽ ꓘꓳ ꓟ ꓗꓪ ꓐꓰ ꓡꓲ ꓒꓲ ꓥ ꓟꓲ ꓟꓽ ꓫꓴꓸ ꓡꓯꓽ ꓘꓳ ꓞꓳ ꓫꓵꓽ ꓕꓲ ꓫꓵꓽ ꓠꓬ ꓡꓲ ꓒꓲ ꓕꓲ ꓟ ꓕꓱ ꓡꓱ ꓪꓰ ꓙꓳ ꓡꓳ꓿ ꓠꓱꓸ ꓐꓯꓼ ꓔꓯ ꓟꓽ ꓪꓽ ꓫꓵꓽ ꓡꓲ ꓒꓲ ꓕꓱ ꓡꓱ ꓙꓳ ꓡꓳ꓿ ꓖꓳ ꓡꓱ ꓠꓬꓲ ꓪꓴ-ꓢ ꓠꓬ ꓡꓲ ꓒꓲ ꓕꓱ ꓟ ꓔꓯ ꓮ ꓡꓲ ꓪꓰ ꓠꓬꓲ ꓬꓲ ꓕꓱ ꓡꓱ ꓚ ꓔ ꓖꓶ ꓡ ꓐꓰ ꓐꓯ ꓠꓬ ꓜꓲꓻ ꓟ ꓔꓯ ꓠꓬ ꓬꓲ ꓠꓬ ꓒꓵꓽ ꓗ ꓚꓲ ꓖꓶ ꓡꓳ ꓐꓯ ꓟ ꓣꓳ ꓡꓳꓸ ꓟꓳ ꓡꓳ꓿ ꓮ ꓡꓲ ꓐꓰ ꓡꓳꓸ ꓟꓳ ꓐꓯ ꓠꓬ ꓢꓲ ꓒꓽ ꓬꓰ-ꓢꓴ ꓬꓲ ꓟꓲ ꓠꓯ ꓗꓪ ꓒꓬꓱꓽ ꓟꓳ ꓡ ꓕꓯ ꓬꓴ-ꓓ ꓡ ꓞꓳ ꓡꓲ ꓗꓪ ꓬꓲ ꓠꓬ ꓒꓬꓱꓽ ꓟꓳ ꓡ ꓡꓳ꓿ ꓬꓴ-ꓓ ꓡ ꓞꓳ ꓕꓲ ꓣꓳ ꓡꓲ ꓒꓲ ꓔꓯ ꓬꓲ ꓠꓬ ꓖꓼ ꓞꓳ ꓡꓳ꓿ ꓬꓲ ꓮ ꓡꓲ ꓐꓰ ꓬꓴ-ꓓ ꓐꓴ ꓡꓲ ꓒꓲ ꓮ ꓡꓲ ꓥ ꓠꓬ ꓮ ꓡꓲ ꓐꓰ ꓬꓲ ꓖꓳ ꓡꓱ ꓐꓰ ꓖꓼ ꓞꓳ ꓡꓳ꓿ ꓖꓳ ꓡꓱ ꓐꓯ ꓥ ꓟꓲ ꓟꓴꓽ ꓗꓪ ꓗꓪ ꓟ ꓪꓴ-ꓢ ꓬꓲ ꓶꓼ ꓓꓳ ꓫꓱꓹ ꓓꓳ ꓥ ꓟ ꓢꓲ ꓒꓽ ꓬꓰ-ꓢꓴ ꓠꓬ ꓪꓴ-ꓢ ꓡꓲ ꓒꓲ ꓔꓯ ꓞꓳ ꓫꓵꓽ ꓡꓲ ꓒꓲ ꓠꓯꓸꓼ ꓗꓪ ꓬꓲ ꓠꓬ ꓔꓶ ꓗꓷ ꓡꓳ꓿ ꓫꓬꓻ ꓔꓶ ꓗꓷ ꓡꓳ꓿ ꓕꓱ ꓟ ꓠꓬ ꓮꓽ ꓘꓶꓸ ꓬꓳꓸ ꓚꓰꓼ ꓓꓰ ꓡꓰ ꓟ ꓥ ꓡꓳ꓿ ꓬꓲꓼ ꓤ ꓠꓬꓲ ꓤ ꓐꓴ ꓠꓱ ꓠꓴ ꓞꓲ ꓕꓯ ꓡꓰ ꓙꓳ ꓟ ꓬꓴ-ꓓ ꓡꓲ ꓒꓲ ꓠꓬ ꓢꓲ ꓒꓽ ꓬꓰ-ꓢꓴ ꓬꓲ ꓬꓯꓼ ꓡ ꓗꓸ ꓠꓬ ꓪꓴ-ꓢ ꓡꓲ ꓒꓲ ꓐꓰ ꓟꓽ ꓪꓽ ꓟ ꓕꓲ ꓚꓱꓹ ꓐꓯ ꓠꓬ ꓶꓼ ꓓꓳ ꓫꓱꓹ ꓓꓳ ꓐꓰ ꓟꓽ ꓪꓽ ꓟ ꓔꓯ ꓬꓲ ꓮꓽ ꓙꓵ ꓒꓬꓹ ꓦꓶ ꓗꓷ ꓡꓳ꓿ ꓫꓬꓻ ꓦꓶ ꓗꓷ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓬꓲ ꓶꓼ ꓓꓳ ꓫꓱꓹ ꓓꓳ ꓥ ꓟ ꓞꓳ ꓤ ꓔꓯ ꓧꓪꓽ ꓗꓳ ꓓꓳ ꓠꓲꓹ ꓟ ꓢꓲꓽ ꓫꓬ ꓡꓰ ꓝꓲˍ ꓟ ꓞꓳ ꓤ ꓔꓯ ꓚꓱꓸ ꓠꓹ ꓟ ꓶꓼ ꓓꓳ ꓫꓱꓹ ꓓꓳ ꓕꓱ ꓟ ꓬꓴ-ꓓ ꓡꓲ ꓒꓲ ꓗꓪ ꓤꓲ ꓓꓵꓽ ꓠꓹ ꓟ ꓬꓲ ꓫꓬꓼ ꓕꓱˍ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓡꓲ ꓒꓲ ꓔꓯ ꓟꓽ ꓠꓲꓹ ꓜꓳ꓿ ꓖꓳ ꓡꓱ ꓐꓯ ꓥ ꓟꓲ ꓡꓲ ꓒꓲ ꓘꓴꓽ ꓗꓪ ꓓꓵꓽˍ ꓟ ꓞꓳ ꓤ ꓠꓲꓹ ꓟ ꓔꓯ ꓟꓽ ꓢꓲꓽ ꓫꓬ ꓡꓰ ꓝꓲˍ ꓟ ꓞꓳ ꓤ ꓠꓲꓹ ꓟ ꓔꓯ ꓣꓴ ꓬꓯꓼ ꓬꓲ ꓝꓲˍ ꓟ ꓡꓲ ꓒꓲ ꓚꓱꓹ ꓮꓽ ꓙꓵ ꓔꓯ ꓠꓬ ꓬꓲ ꓠꓬ ꓫꓬꓻ ꓔꓶ ꓗꓷ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓡꓲ ꓢꓴ ꓫꓵꓽ ꓔꓯ ꓥ ꓟꓲ ꓡꓲ ꓒꓲ ꓙꓳˍ ꓡꓳ꓿ ꓣꓳ ꓡꓲ ꓒꓲ ꓘꓴꓽ ꓗꓪ ꓣꓳ ꓡꓲ ꓒꓲ ꓔꓯ ꓢꓲ ꓒꓽ ꓬꓰ-ꓢꓴ ꓥ ꓟꓲ ꓠꓲꓹ ꓠꓵˍ ꓡꓳ꓿ ꓖꓳ ꓡꓱ ꓠꓬꓲ ꓣꓳ ꓡꓲ ꓒꓲ ꓘꓴꓽ ꓗꓪ ꓢꓲ ꓒꓽ ꓬꓰ-ꓢꓴ ꓬꓲ ꓶꓼ ꓓꓳ ꓫꓱꓹ ꓓꓳ ꓮ ꓡꓲ ꓐꓰ ꓓꓵꓽ ꓡ ꓠꓹ ꓟ ꓢꓲ ꓒꓽ ꓬꓰ-ꓢꓴ ꓬꓲ ꓶꓼ ꓓꓳ ꓫꓱꓹ ꓓꓳ ꓗꓪ ꓐꓰ ꓮ ꓡꓲ ꓐꓰ ꓪꓴꓽ ꓡ ꓟꓳ ꓡ ꓠꓹ ꓟ ꓠꓬ ꓣꓳ ꓫꓬꓼ ꓕꓵꓼ ꓠ ꓗꓹ ꓡꓳ꓿ ꓣꓳ ꓬꓲ ꓚꓱꓹ ꓣꓳ ꓡꓲ ꓒꓰꓼ ꓮꓽ ꓙꓵ ꓗꓪ ꓪꓴ-ꓢ ꓶꓼ ꓓꓳ ꓫꓱꓹ ꓓꓳ ꓔꓯ ꓘꓳ ꓣꓴ ꓐ ꓡ ꓠꓹ ꓟ ꓐꓱ ꓶ ꓬꓴ-ꓓ ꓡꓲ ꓒꓰꓼ ꓘꓴꓽ ꓗꓪ ꓢꓲ ꓒꓽ ꓬꓰ-ꓢꓴ ꓬꓲ ꓶꓼ ꓓꓳ ꓫꓱꓹ ꓓꓳ ꓓꓵꓽ ꓙꓰ ꓗꓸ ꓠꓯꓸ ꓬꓲ ꓔꓯ ꓙꓵꓻ ꓢꓴ ꓢꓲ ꓒꓽ ꓬꓰ-ꓢꓴ ꓔꓯ ꓙꓵꓻ ꓢꓴ ꓬꓴ-ꓓ ꓡꓲ ꓒꓰꓼ ꓠꓬ ꓕꓱ ꓡꓱ ꓐꓰ ꓒꓳꓹ ꓡꓶꓸ ꓡ ꓟ ꓡꓰ ꓐꓰ ꓣꓳ ꓠꓬꓲꓸ ꓠꓬꓲ ꓡꓲ ꓢꓴ ꓫꓵꓽ ꓬꓲꓼ ꓤ ꓠꓬꓲ ꓤ ꓐꓴ ꓥ ꓟꓲ ꓢꓲ ꓒꓽ ꓬꓰ-ꓢꓴ ꓔꓯ ꓢꓷꓸ ꓡꓰ ꓗꓸ ꓠꓬ ꓢꓲ ꓒꓽ ꓬꓰ-ꓢꓴ ꓬꓲ ꓡꓲ ꓒꓰꓼ ꓥ ꓟ ꓶꓼ ꓓꓳ ꓫꓱꓹ ꓓꓳ ꓕꓱ ꓟ ꓝꓴꓲ ꓗꓪ ꓐꓰ ꓞꓲꓽ ꓫꓬ ꓖꓶˍ ꓟ ꓞꓳ ꓤ ꓔꓯ ꓚꓬꓴ ꓐ ꓡ ꓟ ꓡꓲ ꓒꓰꓼ ꓕꓱ ꓟ ꓔꓯ ꓣꓳ ꓚꓲ ꓛꓬ ꓣꓳ ꓫꓵꓽ ꓡꓲ ꓒꓰꓼ ꓘꓴꓽ ꓗꓪ ꓮ ꓡꓲ ꓐꓰ ꓘꓳ ꓣꓴ ꓢꓲ ꓠꓬꓲ ꓣꓳ ꓡꓲ ꓒꓰꓼ ꓔꓯ ꓮ ꓡꓲ ꓐꓰ ꓢꓲꓽ ꓫꓬ ꓡꓰ ꓝꓲ ꓠ ꓗꓹ ꓐꓯˍ ꓟ ꓠꓬ ꓣꓳ ꓠꓬꓲꓸ ꓠꓬꓲ ꓓꓵꓽ ꓙꓽ ꓓꓴ ꓥ ꓪꓳ꓿ ꓕꓱ ꓡꓱ ꓐꓰ ꓡꓲ ꓒꓰꓼ ꓕꓲ ꓟ ꓘꓴꓽ ꓗꓪ ꓶꓼ ꓓꓳ ꓫꓱꓹ ꓓꓳ ꓓꓵꓽ ꓡ ꓕꓯ ꓣꓳ ꓠꓬ ꓶꓼ ꓓꓳ ꓫꓱꓹ ꓓꓳ ꓔꓯ ꓮꓽ ꓠꓯꓸ ꓠꓯꓸ ꓠ ꓠꓹ ꓗꓴꓸ ꓡꓰˍ ꓡꓳ꓿ ꓪꓴ-ꓢ ꓬꓲ ꓗꓸ ꓚꓱ ꓔꓯ ꓬꓲ ꓜꓲ ꓐꓰ ꓢꓷꓸ ꓡꓰˍ ꓡꓳ꓿ ꓕꓱ ꓟ ꓡꓰ ꓟꓽ ꓞꓲ ꓢꓲ ꓒꓽ ꓬꓰ-ꓢꓴ ꓔꓯ ꓣꓳ ꓡꓲ ꓒꓰꓼ ꓗꓪ ꓐꓰ ꓘꓳ ꓣꓴ ꓠꓹ ꓟ ꓐꓱ ꓶ ꓮꓽ ꓘꓶꓸ ꓢꓻˍ ꓡꓳ꓿ ꓟꓸ ꓡꓰ ꓟꓽ ꓞꓲ ꓣꓳ ꓠꓲꓸ ꓐꓯꓼ ꓮ ꓡꓲ ꓫꓵꓽ ꓮ ꓡꓲ ꓫꓵꓽ ꓡꓲ ꓒꓰꓼ ꓮ ꓡꓲ ꓫꓵꓽ ꓥꓳꓽ ꓫꓵꓽ ꓔꓯ ꓣꓳ ꓡꓳꓸ ꓠꓬꓲˍ ꓥ ꓟꓲ ꓬꓲ ꓪꓽ ꓔꓯ ꓣꓳ ꓪꓴ-ꓢ ꓟꓸ ꓟꓬꓱꓽ ꓚ ꓟꓳꓸ ꓖꓶˍ ꓕꓯ ꓬꓲ ꓪꓽ ꓡꓲ ꓒꓰꓼ ꓬꓲ ꓪꓽ ꓥꓳꓽ ꓫꓵꓽ ꓗꓪ ꓐꓰ ꓕꓱ ꓡꓰ ꓙꓲ ꓢꓲ ꓠꓬꓲ ꓣꓳ ꓟꓸ ꓟꓲ ꓚ ꓥꓳ ꓥꓳ ꓐꓯ ꓠꓬ ꓢꓲ ꓒꓽ ꓬꓰ-ꓢꓴ ꓶꓼ ꓓꓳ ꓫꓱꓹ ꓓꓳ ꓔꓯ ꓬꓲ ꓪꓽ ꓢ ꓢ ꓡꓰ ꓘꓳ ꓣꓴ ꓐ ꓡ ꓟ ꓣꓳ ꓢꓷꓸ ꓪˍ ꓡꓳ꓿ ꓕꓱ ꓗꓷ ꓞꓲ ꓡꓲ ꓒꓰꓼ ꓠꓬ ꓫꓬꓼ ꓪꓽ ꓪꓽ ꓠꓬꓲˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓚꓲ ꓛꓬ ꓡꓲ ꓒꓰꓼ ꓘꓴꓽ ꓗꓪ ꓢꓲ ꓒꓽ ꓬꓰ-ꓢꓴ ꓬꓲ ꓶꓼ ꓓꓳ ꓫꓱꓹ ꓓꓳ ꓔꓯ ꓓꓵꓽ ꓡ ꓝꓲˍ ꓟ ꓡꓰ ꓐꓰ ꓣꓳ ꓠꓱꓸ ꓐꓯꓼ ꓢꓴ ꓔꓯ ꓶꓼ ꓓꓳ ꓫꓱꓹ ꓓꓳ ꓬꓰ ꓔꓬ ꓢꓴ ꓥ ꓟꓲ ꓠꓱꓸ ꓐꓯꓼ ꓡꓲ ꓒꓰꓼ ꓠꓱꓸ ꓐꓯꓼ ꓞꓳ ꓫꓵꓽ ꓔꓯ ꓣꓳ ꓣꓳ ꓧꓪ ꓢꓲ ꓧꓪ ꓟꓰ ꓠꓬꓲ ꓢꓲ ꓠꓬꓲ ꓕꓱ ꓡꓱ ꓐꓰ ꓶꓼ ꓓꓳ ꓫꓱꓹ ꓓꓳ ꓬꓰˍ ꓥꓳ ꓐꓯ ꓠꓬ ꓪꓴ-ꓢ ꓬꓲ ꓶꓼ ꓓꓳ ꓫꓱꓹ ꓓꓳ ꓠꓬ ꓟꓬꓽ ꓠꓬꓲ ꓐꓶꓻ ꓙꓰ ꓡꓶꓻ ꓙꓰˍ ꓥꓳ ꓐꓰ ꓠꓴ ꓪꓽ ꓮꓽ ꓙꓵ ꓔꓯ ꓫꓬꓼ ꓖꓶ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿ ꓪꓽ ꓠꓬꓲ ꓡꓳꓹ ꓬꓰˍ ꓟ ꓪꓴ-ꓢ ꓪꓽ ꓔꓯ ꓡꓳꓹ ꓙ ꓠꓬꓲ ꓙ ꓢꓴ ꓟꓳꓻ ꓡꓳ ꓢ ꓘꓪ ꓥꓪ ꓐꓱ ꓶ ꓙꓲ ꓡꓳꓹ ꓬꓰˍ ꓟ ꓪꓴ-ꓢ ꓪꓽ ꓠꓬꓲ ꓡꓳꓹ ꓬꓰˍ ꓟ ꓪꓴ-ꓢ ꓪꓽ ꓔꓯ ꓡꓳꓹ ꓙ ꓔ ꓙ ꓢꓴ ꓟꓳꓻ ꓡꓳ ꓢ ꓘꓪ ꓥꓪ ꓐꓱ ꓶ ꓙꓲ ꓡꓳꓹ ꓬꓰˍ ꓟ ꓥꓪ ꓢꓲ ꓒ ꓠꓳ꓿ꓟꓽ ꓙꓳˍ ꓟ ꓗꓪ ꓙꓳ ꓡ ꓝꓲ ꓢꓴ ꓫꓸ ꓢꓴ ꓔꓯ ꓟꓲ ꓫꓵꓽ ꓤ ꓗꓪ ꓟ ꓠꓴ ꓠꓬ ꓥꓪ ꓤꓲ ꓥꓪ ꓢꓯꓼ ꓟꓬ ꓙꓰ꓿ ꓠꓴ ꓔꓯ ꓡꓰ ꓥꓪ ꓡꓰ ꓐꓪ ꓡꓳ꓿ ꓥꓪ ꓠꓬꓲ ꓡꓳꓹ ꓬꓰ ꓟ ꓪꓴ-ꓢ ꓥꓪ ꓔꓯ ꓡꓳꓹ ꓙ ꓠꓬꓲ ꓙ ꓢꓴ ꓟꓳꓼ ꓡꓳ ꓢ ꓘꓪ ꓥꓪ ꓐꓱ ꓙꓲ ꓡꓳꓹ ꓬꓰ ꓟ ꓪꓴ-ꓢ ꓥꓪ ꓠꓬꓲ ꓡꓳꓹ ꓬꓰ ꓟ ꓪꓴ-ꓢ ꓥꓪ ꓔꓯ ꓡꓳꓹ ꓙ ꓑ ꓙ ꓢꓴ ꓟꓳꓼ ꓡꓳ ꓢ ꓘꓪ ꓥꓪ ꓐꓱ ꓙꓲ ꓡꓳꓹ ꓬꓰ ꓟ ꓥꓪ ꓢꓲ ꓒ ꓟꓳ꓿ ꓐꓹ ꓐ ꓪꓴ-ꓢ ꓠꓴ ꓔꓯ ꓫꓸ ꓟꓳ꓿ ꓪꓴ-ꓢ ꓠꓴ ꓠꓬ ꓥꓪ ꓪꓴ-ꓢ ꓥꓪ ꓢꓲ ꓒ ꓥ ꓢꓲ ꓫꓱꓸ ꓖꓶ ꓐꓹ ꓟ ꓪꓴ-ꓢ ꓥꓳ꓿ ꓪꓴ-ꓢ ꓡꓯꓼ ꓡꓯꓼ ꓗꓪ ꓞꓲ ꓫꓱꓸ ꓖꓶ ꓡꓯ꓿ ꓠꓴ ꓗꓪ ꓐꓰ ꓥꓪ꓾ ꓠꓴ ꓗꓪ ꓐꓰ ꓥꓪ ꓢꓯꓸ ꓔꓬ ꓟ ꓡꓳ꓿ ꓫꓬꓹ ꓓꓴ ꓔꓳ ꓣꓳ ꓡ ꓕꓯ ꓥ ꓟꓲ ꓠꓴ ꓗꓪ ꓐꓰ ꓥꓪ ꓗꓳ ꓙꓰ ꓐ ꓡ꓿ ꓠꓴ ꓠꓬ ꓥꓪ ꓤꓲ ꓢꓯꓼ ꓟꓬ ꓚꓰ ꓥꓳ꓿ ꓡꓳ ꓙꓲ ꓗꓪ ꓡꓯ꓿ ꓥꓪ ꓠꓬꓲ ꓡꓳꓹ ꓬꓰ ꓟ ꓪꓴ-ꓢ ꓥꓪ ꓔꓯ ꓡꓳꓹ ꓙ ꓠꓬꓲ ꓙ ꓢꓴ ꓟꓳꓼ ꓡꓳ ꓢ ꓘꓪ ꓥꓪ ꓐꓱ ꓙꓲ ꓡꓳꓹ ꓬꓰ ꓟ ꓪꓴ-ꓢ ꓥꓪ ꓠꓬꓲ ꓡꓳꓹ ꓬꓰ ꓟ ꓪꓴ-ꓢ ꓥꓪ ꓔꓯ ꓕꓲ ꓑ ꓗꓪ ꓥ ꓟꓲ ꓟꓸ ꓒ ꓑꓲ-ꓔ ꓥꓪ ꓬꓳ ꓢꓶꓽ ꓡꓰ ꓑꓯꓹ ꓟꓸ ꓖꓶ ꓩꓴ ꓡ ꓟ ꓟꓵꓽ ꓘꓳꓼ ꓒꓳꓹ ꓚꓴ ꓔꓯ ꓠꓽ ꓠꓹ ꓓꓴ ꓬꓲ ꓡꓯ꓿ RVA ꓡꓲ ꓢꓴ ꓢꓯꓼ ꓠꓽ ꓠ ꓔꓬ ꓢꓴ ꓮꓽ ꓙꓵ ꓢꓴ ꓧꓪ ꓧꓪ꓿ ꓟꓲ ꓠꓯ ꓕꓱ ꓟ ꓗꓪ ꓠꓬ ꓙꓲˍ ꓟ ꓐꓰ ꓟꓽ ꓙꓲˍ ꓟ ꓕꓲ ꓠꓬꓲꓽ ꓫꓵꓽ ꓠꓬ ꓮ ꓡꓲ ꓕꓲ ꓟꓵꓽ ꓗꓪ ꓥꓰ ꓮ ꓡꓲ ꓕꓲ ꓚꓱꓹ ꓗꓪ ꓥ ꓟꓲ ꓙꓳˍ ꓟ ꓔꓯ ꓮꓽ ꓟ ꓥ ꓟꓲ ꓢꓷꓸ ꓔ ꓑꓶˍ ꓥꓳ꓿ ꓙꓲˍ ꓟ ꓙꓳˍ ꓪ ꓡꓰ ꓐꓰ ꓟꓽ ꓙꓲˍ ꓟ ꓙꓳˍ ꓟ ꓪꓴꓸ ꓠꓬꓲ ꓪꓴꓽ ꓟꓴ ꓡ ꓟ ꓚꓱꓹ ꓥ ꓔ ꓑꓳꓸ ꓗꓪ ꓥ ꓟꓲ ꓙꓲˍ ꓟ ꓚꓱꓹ ꓙꓳˍ ꓪ ꓡꓰ ꓟꓽ ꓙꓲˍ ꓟ ꓚꓱꓹ ꓥ ꓟꓲ ꓣꓳ ꓠꓯꓸꓼ ꓗꓪ ꓔꓳꓹ ꓜꓳꓽ ꓔꓬ ꓡꓳ꓿ ꓠꓬꓲꓸ ꓠꓬꓲ ꓪꓴꓽ ꓟꓴ ꓡ ꓟ ꓣꓳ ꓟꓲ ꓠꓯ ꓗꓴꓷꓼ ꓕꓲ ꓟ ꓗꓪ ꓙꓲˍ ꓟ ꓬꓰ ꓢꓷꓸ ꓙꓲ ꓖꓴ ꓙꓳˍ ꓟ ꓔꓯ ꓘꓳ ꓣꓴ ꓪˍ ꓟ ꓡꓰ ꓐꓰ ꓟꓽ ꓙꓲˍ ꓟ ꓘꓴꓽ ꓠꓯꓸꓼ ꓗꓪ ꓮ ꓡꓲ ꓕꓲ ꓫꓵꓽ ꓔꓯ ꓣꓳ ꓘꓳ ꓣꓴ ꓪ ꓔꓬ ꓣꓳ ꓔꓳꓹ ꓜꓳꓽ ꓔꓬ ꓡ꓿ ꓣꓳ ꓡꓳꓸ ꓠꓬꓲ ꓡꓯ꓿ ꓕꓲ ꓠꓬ ꓪꓴꓽ ꓟꓴ ꓡ ꓟ ꓡꓳ ꓒꓱ ꓓꓽ ꓗꓪ ꓟꓳꓻ ꓓꓳ ꓮꓽ ꓟꓬꓹ ꓣꓱꓽ ꓡ ꓥꓳ꓿ ꓕꓲ ꓦꓲ ꓖꓴ ꓕꓲ ꓦꓲ ꓗꓪ ꓟꓳꓻ ꓓꓳ ꓣꓱꓽ ꓢꓴ ꓮꓽ ꓟꓬꓹ ꓙꓳˍ ꓡ꓾ ꓟꓳꓻ ꓓꓳ ꓙꓳ ꓢꓴ ꓮꓽ ꓟꓬꓹ ꓔꓬ ꓡ ꓕꓯ ꓠꓲ ꓟꓳꓻ ꓓꓳ ꓚꓬ ꓚꓱꓹ ꓗꓪ ꓟꓳꓻ ꓓꓳ ꓡꓰ ꓐꓲ ꓡꓲ ꓢꓷꓸ ꓒꓴ ꓒꓴ ꓡꓯꓽ ꓡꓯ ꓙꓲ ꓟꓽ ꓙꓲ ꓫꓵꓸ ꓟꓽ ꓙꓲ ꓖꓶ ꓡꓰˍ ꓥꓳ꓿ ꓖꓳ ꓡꓱ ꓗꓷ ꓡꓰˍ ꓕꓯ ꓟꓳꓻ ꓓꓳ ꓖꓳ ꓟ ꓐꓲ ꓞꓹ ꓬꓲ ꓢꓷꓸ ꓖꓳ ꓟ ꓠꓯꓸꓼ ꓗꓪ ꓐꓰ ꓟꓽ ꓙꓲˍ ꓟ ꓟꓲꓽ ꓦꓲ ꓢꓯꓼ ꓮꓽ ꓟꓬꓹ ꓓꓳ ꓔꓬ ꓥꓳ꓿ ꓠꓬꓲꓽ ꓗꓪ ꓠꓬ ꓣꓳ ꓚꓲ ꓛꓬ ꓦꓲ ꓘꓴꓽ ꓗꓪ ꓑꓶꓸ ꓛꓲꓽ ꓑꓶꓸ ꓟꓲ ꓮꓸ ꓔꓳꓸ ꓛꓴ ꓢꓷꓸ ꓟꓽ ꓙꓲˍ ꓟ ꓟꓲꓽ ꓦꓲ ꓢꓯꓼ ꓔꓯ ꓝꓮꓲ ꓣꓳ ꓘꓳ ꓣꓴ ꓔꓬ ꓥꓳ꓿ ꓮꓸ ꓔꓳꓸ ꓛꓴˍ ꓟ ꓠꓯꓸꓼ ꓗꓪ ꓪ ꓜꓲ ꓟꓽ ꓙꓲˍ ꓟ ꓠꓬ ꓑ-ꓡ-ꓢ-ꓔꓲ ꓐꓯˍ ꓟ ꓔꓯ ꓟꓬꓽ ꓠꓬꓲ ꓮꓸ ꓔꓳꓸ ꓛꓴ ꓔ꓿ ꓖꓳ ꓟ ꓠꓬ ꓟꓽ ꓢꓷꓸ ꓢꓷꓸ ꓛꓴ ꓢꓴ ꓔꓬ ꓪ ꓡꓰ ꓐꓰ ꓢꓷꓸ ꓥ ꓟꓲ ꓡꓳ ꓔꓶꓸ ꓟꓽ ꓙꓳ ꓫꓸ ꓔꓶꓸ ꓟꓽ ꓙꓳ ꓟ ꓪꓴꓸ ꓠꓬꓲ ꓮꓸ ꓔꓳꓸ ꓛꓴ ꓔꓬ ꓥꓳ꓿ ꓢ ꓗꓪ ꓠꓬ ꓣꓳ ꓔꓲ ꓦꓲ ꓐꓲ ꓔꓲ ꓦꓲ ꓗꓪ ꓜꓽ ꓚ ꓦꓲ ꓗꓪ ꓐꓰ ꓙꓲ ꓔꓲ ꓦꓲ ꓗꓪ ꓐꓰ ꓣꓱꓽ ꓔꓬ ꓟ ꓮꓸ ꓔꓳꓸ ꓟꓴꓽ ꓘꓴ꓿ ꓝꓮꓲ ꓡꓲ ꓗꓪ ꓠꓬ ꓙꓽ ꓒꓱ ꓓꓽ ꓗꓪ ꓐꓰ ꓖꓴꓽ ꓙꓴꓽ ꓫꓬꓹ ꓔ ꓟ ꓙꓽ ꓗꓪ ꓐꓰ ꓓꓳ ꓡ ꓟ ꓮꓸ ꓔꓳꓸ ꓟꓴꓽ ꓘꓴ꓿ ꓕꓲ ꓟꓬ ꓡꓲ ꓫꓵꓽ ꓠꓬ ꓠꓬꓲꓸ ꓠꓬꓲ ꓪꓴꓽ ꓟꓴ ꓡ ꓟ ꓡꓳ ꓒꓱ ꓓꓽ ꓗꓪ ꓕꓲ ꓠꓬꓲ ꓡꓰ ꓕꓲ ꓠꓬꓲ ꓔꓳꓹ ꓜꓳꓽ ꓔꓬ ꓟ ꓘꓶꓻ ꓡꓶꓽ ꓓꓴ ꓕꓲ ꓫꓵꓽ ꓥ ꓡꓳ꓿ ꓠꓬꓲꓸ ꓠꓬꓲ ꓪꓴꓽ ꓟꓴ ꓡ ꓟ ꓦꓬꓼ ꓠꓬꓲ ꓗꓪ ꓣꓳ ꓟꓽ ꓢꓷꓸ ꓔ ꓟ ꓪꓴꓸ ꓠꓬꓲ ꓟꓽ ꓙꓲˍ ꓟ ꓟꓲꓽ ꓦꓲ ꓢꓯꓼ ꓠꓬ ꓣꓳ ꓦ ꓔꓬ ꓟ ꓣꓳ ꓣꓱꓽ ꓔꓬ ꓟ ꓟꓲꓽ ꓦꓲ ꓢꓯꓼ ꓠꓯꓸꓼ ꓗꓪ ꓟꓬꓽ ꓠꓬꓲ ꓟꓬꓽ ꓠꓬꓲ ꓘꓶꓻ ꓡꓶꓽ ꓝꓲˍ ꓟ ꓥ ꓡꓳ꓿ ꓖꓳ ꓡꓱ ꓗꓷ ꓡꓰ ꓠꓬ ꓠꓬꓲꓸ ꓠꓬꓲ ꓪꓴꓽ ꓟꓴ ꓡ ꓟ ꓜꓶꓻ ꓦꓬꓼ ꓠꓬꓲ ꓗꓪ ꓣꓳ ꓐꓳ ꓕꓲ ꓣꓳ ꓐꓰ ꓕꓲ ꓣꓳ ꓮ ꓡꓲ ꓕꓲ ꓚꓱꓹ ꓗꓪ ꓐꓰ ꓙꓽ ꓖꓶ ꓢꓷꓸ ꓙꓲ ꓫꓬꓹ ꓟ ꓢꓲꓽ ꓢꓲꓽ ꓫꓬ ꓫꓬ ꓔ ꓟ ꓟꓲꓽ ꓦꓲ ꓔꓯ ꓮ ꓡꓲ ꓐꓰ ꓙꓽ ꓖꓶ ꓠ ꓗꓹ ꓡ꓿ ꓕꓲ ꓗꓪ ꓠꓬ ꓡꓳ ꓒꓱ ꓗꓪ ꓔꓬ ꓟ ꓡ ꓞꓳ ꓐꓳ ꓕꓲ ꓣꓳ ꓐꓰ ꓕꓲ ꓣꓳ ꓝꓮꓲ ꓗꓴꓷꓼ ꓙꓲꓽ ꓚꓱꓹ ꓗꓪ ꓣꓱꓽ ꓔꓬ ꓢꓴ ꓮꓽ ꓙꓵ ꓟꓽ ꓙꓲˍ ꓟ ꓟꓲꓽ ꓦꓲ ꓢꓯꓼ ꓠꓬ ꓟꓳꓻ ꓓꓳ ꓗꓪ ꓐꓰ ꓮꓽ ꓟꓬꓹ ꓓꓳ ꓔꓬ ꓟ ꓥ ꓡꓳ꓿ ꓟꓳꓻ ꓓꓳ ꓮꓽ ꓘꓶꓸ ꓟꓬꓽ ꓡ ꓟ ꓪꓴꓸ ꓠꓬꓲ ꓚꓬ ꓚꓱꓹ ꓑꓲꓸ ꓢꓷꓸ ꓖꓰ ꓟꓽ ꓓꓰ ꓗꓷ ꓡꓰˍ ꓟ ꓔꓯ ꓬꓲ ꓚꓱꓹ ꓙꓳ ꓙꓳ ꓟꓲ ꓚꓱꓹ ꓟꓲ ꓗꓽ ꓗꓽ ꓞꓽ ꓞꓽ ꓖꓰ ꓪ ꓡ ꓠꓹ ꓟ ꓐꓱ ꓶˍ ꓟꓲ ꓙꓽ ꓖꓶ ꓖꓶ ꓠꓹ ꓥ꓿ ꓖꓳ ꓟ ꓡꓰ ꓐꓰ ꓡꓴ ꓒꓱ ꓗꓪ ꓔꓬ ꓟ ꓑ ꓢꓯꓼ ꓐꓴ ꓥ ꓟꓲ ꓚꓲ ꓛꓬ ꓟꓳꓻ ꓓꓳ ꓔꓯ ꓣꓱꓽˍ ꓟ ꓔꓯ ꓞꓰꓽ ꓢꓷ ꓞꓳ ꓜꓴꓻ ꓜꓶꓽˍ ꓟ ꓟꓳꓻ ꓓꓳ ꓓꓽ ꓔꓯ ꓝꓮꓲ ꓟꓽ ꓥ ꓠꓬ ꓢꓲ ꓒ ꓐꓴ ꓡꓰ ꓙꓽ ꓖꓶ ꓔ ꓟ ꓟꓳꓻ ꓓꓳ ꓓꓽ ꓐꓴ ꓔꓯ ꓣꓱꓽ ꓠ ꓗꓹ ꓡꓳ꓿ ꓖꓳ ꓡꓱ ꓥ ꓐꓷˍ ꓠꓬ ꓡꓳ ꓒꓱ ꓓꓽ ꓗꓪ ꓟꓬꓽ ꓠꓬꓲ ꓓꓳˍ ꓟ ꓮꓸ ꓔꓳꓸ ꓟꓴꓽ ꓘꓴꓽ ꓢꓯꓼ ꓕꓱ ꓟ ꓔꓯ ꓞꓰꓽ ꓐ ꓡ ꓥꓳ꓿ ꓠꓬꓲ ꓗꓪ ꓠꓬ ꓚꓲ ꓛꓬ ꓦꓲ ꓘꓴꓽ ꓗꓪ ꓠꓴ ꓔꓱꓸ ꓠꓴ ꓮ ꓡꓲ ꓕꓲ ꓚꓱꓹ ꓗꓪ ꓐꓰ ꓮꓸ ꓔꓳꓸ ꓛꓴ ꓛꓴ ꓑꓶꓸ ꓛꓲ ꓔꓯ ꓮꓸ ꓔꓳꓸ ꓛꓴ ꓛꓴ ꓠꓴ ꓠꓲꓹ ꓟ ꓘꓴꓽ ꓗꓪ ꓓꓵꓽ ꓙꓽ ꓠ ꓔ ꓟ ꓠꓬ ꓠꓴ ꓛꓴ ꓗꓷ ꓟ ꓟꓽ ꓙꓲˍ ꓟ ꓟꓴꓽ ꓘꓴꓽ ꓠꓬ ꓟꓲꓽ ꓦꓲ ꓕꓳ ꓗꓪ ꓓꓵꓽ ꓡꓰ ꓢꓲ ꓣꓳ ꓐꓱ ꓶ ꓘꓶꓻ ꓡꓶꓽ ꓝꓲˍ ꓥ ꓐꓯˍ ꓟ ꓔꓯ ꓠꓴ ꓓꓵꓽ ꓙꓽ ꓠ ꓔ ꓥ꓿ ꓠꓲꓹ ꓟ ꓘꓴꓽ ꓗꓪ ꓕꓶꓻ ꓕꓶˍ ꓐꓰ ꓓꓵꓽ ꓙꓽ ꓠ ꓔ ꓥ꓿ ꓟꓬꓽ ꓠꓬꓲ ꓕꓲ ꓠꓬꓲꓽ ꓫꓵꓽ ꓠꓬ ꓟꓲꓽ ꓦꓲ ꓕꓱ ꓟ ꓔꓯ ꓟꓽ ꓙꓲ ꓡꓰ ꓝꓲˍ ꓟ ꓟꓬꓽ ꓠꓬꓲ ꓓꓳ ꓝꓲˍ ꓟ ꓬꓲ ꓚꓱꓹ ꓓꓽ ꓠꓬꓲ ꓟ ꓥꓳ꓿ ꓖꓳ ꓟ ꓡꓰ ꓐꓰ ꓙꓽ ꓖꓶ ꓢꓲ ꓟꓽ ꓬꓰ ꓔꓬ ꓐꓷˍ ꓠꓬ ꓠꓬꓲꓸ ꓠꓬꓲ ꓟ ꓜꓶꓻ ꓦꓬꓼ ꓠꓬꓲ ꓗꓪ ꓐꓰ ꓣꓳ ꓟꓲ ꓠꓯ ꓕꓱ ꓟ ꓠꓬ ꓟꓽ ꓙꓲˍ ꓟ ꓟꓲꓽ ꓦꓲ ꓢꓯꓼ ꓡꓰ ꓐꓲ ꓞꓹ ꓡꓰ ꓢꓲ ꓟꓲ ꓠꓯ ꓡ ꓞꓳ ꓐꓰ ꓢꓯꓸ ꓫꓵꓽ ꓢꓯꓸ ꓙꓵꓽ ꓐꓴ ꓞꓳ ꓙꓳ ꓢꓯꓸ ꓔꓬ ꓠꓹ ꓟ ꓮꓽ ꓘꓶꓸ ꓫꓸ ꓡ ꓥꓳ ꓐꓰ ꓢꓷꓸ ꓠꓲꓹ ꓙꓳ ꓒ ꓐꓴ ꓡꓰ ꓢꓷꓸ ꓙ ꓟꓳ ꓙ ꓔ ꓟ ꓙꓳˍ ꓡꓳ꓿ ꓣꓳ ꓜꓶꓻ ꓦꓬꓼ ꓠꓬꓲ ꓗꓪ ꓐꓰ ꓛꓲ ꓡ ꓟ ꓜꓶꓻ ꓦꓬꓼ ꓠꓬꓲ ꓐꓴ ꓮꓽ ꓙꓵ ꓢꓲ ꓡꓲ ꓐꓰ ꓟꓲ ꓠꓯ ꓕꓱ ꓟ ꓗꓪ ꓞꓳ ꓙꓳ ꓢꓯꓸ ꓔꓬ ꓠꓹ ꓟ ꓐꓱ ꓶ ꓠꓬꓲꓸ ꓠꓬꓲ ꓣꓳꓽ ꓗꓪ ꓐꓰ ꓙꓽ ꓖꓶˍ ꓟ ꓟꓽ ꓙꓳˍ ꓐꓷˍ ꓠꓬ ꓛꓲ ꓡ ꓟ ꓜꓶꓻ ꓦꓬꓼ ꓠꓬꓲ ꓐꓱ ꓶ ꓠꓬ ꓗꓶꓸ ꓓꓵꓽ ꓙꓽ ꓫꓸ ꓓꓴ ꓕꓲ ꓫꓵꓽ ꓥ ꓡꓳ꓿ ꓬꓲꓼ ꓤ ꓠꓬꓲ ꓤ ꓐꓴ ꓖꓳ ꓟ ꓪꓴꓸ ꓠꓬꓲ ꓣꓳ ꓮ ꓡꓲ ꓗꓪ ꓔꓬ ꓟꓲ ꓣꓳ ꓦꓲ ꓘꓴꓽ ꓗꓪ ꓣꓱꓽ ꓔꓬ ꓟ ꓣꓱꓽ ꓫꓵꓽ ꓣꓱꓽ ꓟꓶꓸ ꓥ ꓔ ꓑꓳꓸ ꓗꓪ ꓐꓰ ꓝꓮꓲ ꓣꓳ ꓣꓱꓽ ꓔꓬ ꓟ ꓟꓳꓻ ꓓꓳ ꓙꓽ ꓫꓵꓽ ꓙꓽ ꓙꓲꓽ ꓥ ꓔ ꓑꓳꓸ ꓔꓯ ꓞꓰꓽ ꓐ ꓡ ꓠꓹ ꓟ ꓐꓱ ꓶ ꓝꓮꓲ ꓟꓽ ꓥ ꓠꓬ ꓖꓳ ꓟ ꓔꓯ ꓟꓽ ꓣꓱꓽ ꓠꓲꓸ ꓐꓯꓼ ꓕꓲ ꓒꓳꓹ ꓗꓪ ꓐꓰ ꓣꓳ ꓮ ꓡꓲ ꓐꓰ ꓣꓱꓽ ꓕꓯ ꓪ ꓜꓲ ꓙꓲˍ ꓟ ꓔꓯ ꓕꓲ ꓣꓳ ꓐꓰ ꓕꓲ ꓣꓳ ꓚꓳ ꓣꓲ ꓢꓳꓼ ꓢꓷ ꓪ ꓜꓲ ꓙꓲˍ ꓟ ꓣꓱꓽ ꓫꓵꓽ ꓣꓱꓽ ꓟꓶꓸ ꓔꓯ ꓬꓲ ꓫꓵꓼ ꓬꓰ ꓐ ꓡ ꓠꓹ ꓟ ꓟꓲ ꓣꓳ ꓮꓽ ꓘꓶꓸ ꓓꓵꓽ ꓙꓽ ꓠ ꓗꓹ ꓡꓳ꓿ ꓖꓳ ꓟ ꓪꓴꓸ ꓠꓬꓲ ꓠꓬꓲꓸ ꓠꓬꓲ ꓣꓳ ꓞꓳ ꓙꓳ ꓢꓯꓸ ꓔꓬ ꓕꓯ ꓙꓲ ꓖꓴ ꓙꓳˍ ꓟ ꓚꓱꓹ ꓗꓪ ꓟꓲ ꓠꓯ ꓗꓴꓷꓼ ꓐꓱ ꓶ ꓟꓲ ꓠꓯ ꓕꓱ ꓟ ꓐꓱ ꓶ ꓣꓳ ꓣꓱꓽ ꓐ ꓡ ꓠꓹ ꓟ ꓐꓱ ꓶ ꓢꓯꓼ ꓕꓵꓼ ꓓꓴ ꓬꓰ꓿ ꓕꓱ ꓟ ꓠꓬ ꓣꓳ ꓜꓶꓻ ꓐꓱ ꓶ ꓠꓴ ꓤ ꓠꓴ ꓠꓵ ꓠꓴ ꓡꓲ ꓑꓸ ꓜꓶꓻ ꓐꓱ ꓶ ꓥ ꓟꓲ ꓬꓲꓻ ꓐ ꓡ ꓟ ꓙꓲ ꓖꓴ ꓙꓳˍ ꓟ ꓟꓲꓽ ꓕꓲ ꓟ ꓥ ꓡꓳ ꓐꓰ ꓬꓲꓼ ꓤ ꓠꓬꓲ ꓤ ꓐꓴ ꓮꓽ ꓙꓵ ꓢꓴ ꓔꓯ ꓢꓲ ꓙꓽ ꓟꓳ ꓙꓽ ꓠꓲꓹ ꓫꓵˍ ꓥꓳ꓿ ꓮꓽ ꓙꓵ ꓢꓴ ꓧꓪ ꓧꓪ ꓔꓬ꓿ ꓮ ꓟꓶ ꓠꓬ ꓬꓲ ꓟꓶꓽ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓴ ꓛꓲ ꓡꓺꓳ꓿ ꓠꓽ ꓠꓹ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓔꓲ ꓠꓴ ꓠꓲꓹ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓠꓽ ꓡꓳ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓕꓲ ꓣꓳ ꓡꓲ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓴ ꓗꓷ ꓝꓲ꓿ ꓮꓽ ꓙꓵ ꓢꓴ ꓧꓪ ꓧꓪ ꓔꓬ꓿ ꓗꓪ ꓥꓪ ꓛꓲ ꓬꓰ ꓠꓬꓲ ꓠꓲꓹ ꓟ ꓠꓯꓸ ꓢꓲ ꓙꓰ ꓠꓴ ꓧꓪꓹ ꓧꓪꓹ ꓔꓬ ꓟ ꓢꓲ ꓥꓪ ꓙꓽ ꓫꓸ ꓔꓬ ꓡꓳ ꓠꓬꓲ ꓫꓳ꓿ ꓕꓲ ꓠꓬꓲ ꓠꓬ ꓣꓳ ꓝꓮꓲ ꓜꓴ ꓪ ꓠꓹ ꓟ ꓪꓽ ꓘꓴ ꓔꓬ ꓠꓲꓹ ꓟ ꓫꓸ ꓫꓸ ꓐꓰ ꓢꓲ ꓙꓽ ꓟꓲ ꓮ ꓡꓲ ꓟ ꓣꓳ ꓣꓳ ꓠꓴ ꓠꓲꓹ ꓑꓶꓸ ꓓꓴ ꓥꓳ꓿ ꓪꓴꓽ ꓗꓪ ꓗꓷ ꓡꓰ ꓟꓲ ꓥꓪ ꓠꓲꓹ ꓟ ꓘꓴ ꓗꓪ ꓠꓴ ꓠꓲꓹ ꓠꓬ ꓟꓽ ꓐꓬ ꓡꓰ ꓮ ꓕꓯ ꓟꓲ ꓬꓰ ꓟꓽ ꓟꓳꓻ ꓟ ꓟꓶ ꓫꓵ ꓡꓰ ꓠꓬꓲ ꓠꓴ ꓠꓲꓹ ꓕꓽ ꓶ ꓡꓴ ꓡꓰ ꓕꓲ ꓠꓬꓲ ꓠꓬ ꓣꓳ ꓓꓴ ꓙꓽ ꓔ ꓟ ꓬꓲ ꓘꓴ ꓫꓵ ꓡ ꓥꓳ꓿ ꓕꓲ ꓠꓬꓲ ꓠꓬ ꓣꓳ ꓝꓮꓲ ꓜꓴ ꓪ ꓠꓹ ꓟ ꓪꓽ ꓘꓴ ꓔꓬ ꓠꓲꓹ ꓟ ꓫꓸ ꓫꓸ ꓐꓰ ꓢꓲ ꓙꓽ ꓟꓲ ꓮ ꓡꓲ ꓟ ꓣꓳ ꓣꓳ ꓠꓴ ꓠꓲꓹ ꓡꓰ꓿